ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮ ꓣꓱꓽ ꓡꓲ-ꓢꓴ ꓢꓰꓽ ꓔꓯ ꓠ ꓠꓹ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓐꓳ ꓐ ꓙꓽ ꓪ ꓟꓶ ꓠꓹ ꓟ ꓠꓬ ꓠꓬꓲꓸ ꓠꓬꓲ ꓟ ꓢꓲ ꓫꓬ ꓓꓳ ꓓꓳ ꓕ ꓟ ꓔꓲ ꓒ ꓪ ꓔꓲ ꓢꓲ ꓙ ꓟꓳ ꓙ ꓙꓱ ꓦ ꓗꓴ ꓓꓴ ꓐꓲ ꓶ ꓙꓲ ꓗꓴ ꓙꓳˍ ꓟ ꓙꓽ ꓫꓵ ꓙꓽ ꓙꓱ ꓙꓱ ꓐꓰ ꓟꓴ ꓗꓪ ꓡꓰ ꓫꓴ ꓔꓯ ꓣꓳ ꓐꓳ ꓠ ꓠꓹ ꓪ ꓓꓳ ꓥꓳ꓿ ꓓ ꓪꓴ ꓠꓬ ꓙꓽ ꓢꓲ ꓓ ꓠꓹ ꓣꓳ ꓗꓪ ꓐꓰ ꓠꓬꓲꓸ ꓠꓬꓲ ꓟ ꓢꓲ ꓫꓬ ꓓꓳ ꓝꓲ ꓔꓯ ꓓꓳ ꓕ ꓖꓶ ꓩꓴ ꓡ ꓥꓳ꓿ ꓠ ꓠꓹ ꓘꓳ ꓣꓴ ꓢꓴ ꓦ ꓢꓰꓽ ꓪ ꓣꓳ ꓓꓴ ꓬꓲ ꓡꓯ꓿ ꓮꓽ ꓙꓵ ꓢꓴ ꓧꓪ ꓧꓪ꓾ ꓠꓬꓲꓸ ꓠꓬꓲ ꓟ ꓢꓲ ꓫꓬ ꓕꓴ ꓠꓬꓲ ꓡꓴꓽ ꓘꓹ ꓕꓴ 16 ꓕꓴ 26 ꓝꓲ ꓗꓪ ꓐꓰ 37 ꓝꓲ ꓗꓪ ꓛꓲ ꓥ ꓡꓳ꓿ ꓠꓴ ꓪꓽ ꓠꓬ ꓢꓲ ꓒꓽ ꓐꓯ ꓘꓶꓽ ꓔꓯ ꓠꓻ ꓡꓳꓹ ꓢꓲ ꓡꓲ ꓓꓽ ꓟ ꓫꓬꓹ ꓔꓬ ꓕꓯ ꓠꓱꓸ ꓐꓯ ꓢꓴ ꓠꓬ ꓢꓲ ꓒꓽ ꓐꓯ ꓘꓶꓽ ꓔꓯ ꓟꓽ ꓠꓻ ꓡꓳ ꓬꓲ ꓪꓽ ꓬꓰ ꓔꓬ ꓟ ꓟꓽ ꓙꓲˍ ꓟ ꓟꓬꓱꓽ ꓔꓯ ꓡꓰ ꓬꓰ ꓔꓬ ꓢꓰꓽ ꓡꓳ꓿ ꓢꓲ ꓒꓽ ꓬꓰ-ꓢꓴ ꓠꓬꓲꓽ ꓧꓪꓹ ꓕꓲ ꓧꓪꓹ ꓬꓲꓼ ꓡ ꓕꓯ ꓥ ꓟꓲ ꓢꓲ ꓒꓽ ꓔꓯ ꓟꓽ ꓘꓳ ꓣꓴ ꓢꓴ ꓮꓽ ꓙꓵ ꓠꓬ ꓬꓲꓻ ꓙꓰ ꓗꓪ ꓫꓵꓻ ꓡꓰ ꓟ ꓥ ꓡꓳ꓿ ꓣꓳꓽ ꓟꓽ ꓥꓳ ꓡꓳꓸ ꓔ ꓟ ꓕꓲ ꓙꓵꓹ ꓗꓪ ꓞꓼ ꓐꓰ ꓗꓷ ꓡ ꓟ ꓥ ꓡꓳ꓿ ꓖꓳ ꓡꓱ ꓐꓰ ꓥ ꓟꓲ ꓕꓲ ꓠꓬꓲ ꓡꓰ ꓕꓲ ꓠꓬꓲ ꓣꓳꓽ ꓐꓱ ꓶ ꓜꓽ ꓓꓴ ꓖꓪꓽ ꓓꓴ ꓡꓯꓼ ꓒꓯꓹ ꓝꓸ ꓑꓮꓲ ꓬꓰˍ ꓟ ꓪꓴꓽ ꓜꓽˍ ꓟ ꓪꓴꓽ ꓜꓽˍ ꓟ ꓦꓲ ꓫꓬꓹ ꓔ ꓟ ꓕꓱ ꓡꓱ ꓬꓰˍ ꓟ ꓠꓬ ꓟꓽ ꓙꓲˍ ꓟ ꓟꓬꓱꓽ ꓠꓬ ꓟꓽ ꓥ꓿ ꓕꓱ ꓟ ꓠꓬ ꓣꓳꓽ ꓐꓱ ꓶ ꓕꓲ ꓠꓬꓲ ꓡꓰ ꓕꓲ ꓠꓬꓲ ꓣꓱꓽ ꓬꓰ ꓔꓬ ꓟ ꓐꓳ ꓓꓴ ꓥ ꓡꓳ꓿ ꓕꓱ ꓡꓱ ꓫꓵꓽ ꓠꓬ ꓝꓴꓲ ꓠꓲꓽ ꓗꓪ ꓟꓽ ꓓꓴ ꓡꓰ꓿ ꓖꓳ ꓡꓱ ꓐꓰ ꓥ ꓟꓲ ꓣꓳꓽ ꓕꓱ ꓡꓱ ꓟꓲꓽ ꓬꓰ ꓢꓰꓼ ꓕꓴ ꓔꓬ ꓟ ꓕꓲ ꓙꓵꓹ ꓗꓪ ꓣꓳꓽ ꓔꓯ ꓚꓰꓼ ꓢꓴ ꓢꓲ ꓒꓽ ꓔꓯ ꓟꓽ ꓟꓳꓻˍ ꓟ ꓢꓲ ꓒꓽ ꓐꓰ ꓟꓽ ꓫꓸ ꓕꓱ ꓡꓰ ꓧꓳꓽˍ ꓟ ꓢꓲ ꓒꓽ ꓐꓰ ꓶꓻ ꓞꓹ ꓝꓲˍ ꓟ ꓕꓱ ꓡꓱ ꓫꓵꓽ ꓔꓯ ꓐꓯ ꓔꓬ ꓟ ꓥ ꓡꓳ꓿ ꓠꓲꓹ ꓠꓴˍ ꓟ ꓦꓲ ꓤ ꓠꓬꓲ ꓤ ꓐꓴ ꓕꓲ ꓠꓬꓲ ꓡꓰ ꓕꓲ ꓠꓬꓲ ꓞꓳ ꓙꓳ ꓢꓰꓹ ꓔꓬ ꓟ ꓗꓪ ꓪꓴ-ꓢ ꓬꓲ ꓐꓯ ꓘꓶꓽ ꓔꓯ ꓟꓲ ꓡꓲ ꓝꓲ ꓟꓽ ꓓ ꓶꓻ ꓡꓲ ꓝꓲ ꓟꓽ ꓓ ꓕꓲ ꓠꓬꓲ ꓡꓰ ꓕꓲ ꓠꓬꓲ ꓪꓴ-ꓢ ꓐꓰ ꓙꓻ ꓡꓰ ꓧꓳꓹ ꓢꓲ ꓪꓴ-ꓢ ꓠꓬ ꓮ ꓡꓲ ꓫꓵꓽ ꓔꓯ ꓥ ꓟꓲ ꓬꓲꓻ ꓙ ꓐ ꓡ ꓢꓴ ꓪꓴ-ꓢ ꓥ ꓡꓳ ꓐꓰ ꓓꓴꓽ ꓙꓽ ꓢꓲ ꓞꓳ ꓙꓳ ꓢꓰꓹ ꓔꓬ ꓠꓹ ꓟ ꓣꓳ ꓙ ꓡꓳ ꓐꓰ ꓮꓽ ꓙꓵ ꓢꓴ ꓔꓯ ꓢꓰꓼ ꓗꓷ ꓩꓴ ꓡ ꓥꓳ꓿ ꓠꓻ ꓡꓳ ꓘꓳ ꓣꓴ ꓖꓶ ꓡ ꓢꓴ ꓪꓴꓽ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ ꓔꓬ꓿ ꓕꓱ ꓕꓲ ꓐꓽ ꓗꓪ ꓠꓬ ꓢꓲ-ꓢꓲ-ꓡꓲ-ꓬ ꓕꓲ ꓣꓳ ꓟꓲ ꓐꓰ ꓟ ꓖꓶ ꓡ ꓟ ꓔꓲ ꓒ ꓪ ꓔꓲ ꓢꓲ ꓙ ꓟꓳ ꓙ ꓚꓱꓹ ꓔꓯ ꓠ ꓠꓹ ꓘꓳ ꓣꓴ ꓓꓴ ꓬꓰ ꓡꓯ꓿ ꓙꓲ-ꓢꓴ ꓢꓲ ꓤ ꓐꓴ ꓠꓴ ꓟꓲ ꓠꓬ ꓪꓴꓸ ꓓꓴ ꓒꓳꓹ ꓓꓴ ꓟꓽ ꓥ꓾ ꓓꓳꓽ ꓙ ꓢꓰꓽ ꓓꓴ ꓡꓰ ꓥ ꓡꓳ ꓐꓰ ꓔꓲ ꓒ ꓪ ꓔꓲ ꓡꓲ ꓣꓳ ꓢꓲ ꓡꓲ ꓡꓲ ꓢꓲ ꓖꓶ ꓔ ꓟ ꓕꓲ ꓠꓽ ꓡꓰ ꓕꓲ ꓠꓽ ꓠꓽ ꓢ ꓠꓬꓲ ꓘꓴ ꓜꓲ ꓢꓴ ꓢꓲ ꓤ ꓐꓴ ꓐꓰ ꓜꓲ ꓡꓲ ꓘꓪ ꓟ ꓙꓲ ꓗꓪ ꓔꓲ ꓒ ꓪ ꓔꓲ ꓡꓲ ꓥꓳ ꓡꓳꓸ ꓓꓴ ꓙꓴ-ꓐꓲ-ꓡꓲ ꓘꓳ ꓚꓱꓹ ꓔꓯ ꓟꓴ ꓖꓶ ꓢꓲ ꓟ ꓠꓲ ꓪ ꓢꓲ ꓒ ꓬꓰ ꓢꓲ ꓔꓯ ꓣꓳ ꓡ ꓕꓯ ꓟꓽ ꓔꓱꓹ ꓟ ꓙꓳ ꓔꓬ ꓟ ꓕꓲ ꓣꓳ ꓕꓴ ꓡꓲ ꓔꓬ ꓐꓰ ꓓꓳꓽ ꓙ ꓟꓬꓲ ꓐꓰ ꓪꓴ-ꓢ ꓔꓬ ꓡꓳ ꓐꓯ ꓟ ꓕꓱ ꓟꓬ ꓫꓵ ꓓꓳꓽ ꓙ ꓡꓰ ꓟ ꓚꓱꓹ ꓔꓯ ꓓꓱꓹ ꓕꓽ ꓢꓰ ꓖꓶ ꓔ ꓡꓳ꓿ ꓢꓲ ꓒ ꓬꓰ ꓢꓲ ꓠꓬ ꓬꓲ ꓔꓯ ꓣꓳ ꓡ ꓕꓯ ꓙꓳ ꓔꓬ ꓟ ꓠꓲꓹ ꓙꓲ ꓠꓹ ꓢꓰ ꓕꓴ ꓢꓴ ꓕꓲ ꓣꓳ ꓐꓰ ꓬꓳ-ꓦ ꓡꓰ ꓐꓳ ꓔ ꓟ ꓢꓲ ꓫꓬ ꓕꓳ ꓗꓪ ꓟꓽ ꓐꓲ ꓔ ꓟ ꓥ ꓡꓳ꓿ ꓖꓳ ꓟ ꓡꓰ ꓐꓰ ꓪꓴꓽ ꓓꓲ ꓠꓲꓹ ꓟ ꓠꓴ ꓠꓲꓹ ꓔꓯ ꓟꓸ ꓖꓶ ꓟ ꓞꓳ ꓡꓲ ꓤ ꓕꓲ ꓣꓳ ꓡꓰ ꓐꓰ ꓖꓳ ꓕꓲ ꓙꓵꓹ ꓔꓯ ꓑꓶꓸ ꓑꓶꓸ ꓡꓰ ꓔ ꓔꓳ ꓗꓷ ꓟ ꓥ ꓡꓳ꓿ ꓖꓳ ꓕꓲ ꓙꓵꓹ ꓗꓪ ꓮ ꓡꓲ ꓫꓵꓽ ꓔꓳ ꓜꓳꓽ ꓡ ꓟ ꓔꓯ ꓬꓲ ꓢꓶ ꓔ ꓡꓳ꓿ ꓕꓱ ꓟ ꓔꓯ ꓬꓲ ꓑꓶꓸ ꓑꓶꓸ ꓡꓰ ꓔ ꓔꓳ ꓢꓲ ꓠꓬꓲ ꓙꓳ ꓟꓯꓼ ꓐꓰ ꓔꓶ ꓙꓰ ꓟ ꓟ ꓬꓲ ꓬꓲ ꓚꓲ ꓛꓬ ꓣꓳ ꓡ ꓢꓴ ꓠꓲꓹ ꓗꓪ ꓡꓰ ꓚꓱꓹ ꓗꓷ ꓟ ꓥ ꓡꓳ꓿ ꓔ ꓔꓳ ꓟ ꓐ ꓡ ꓟ ꓑꓶꓸ ꓓꓴ ꓢꓰꓼ ꓐ ꓟ ꓑꓶꓸ ꓓꓴ ꓟ ꓥ꓿ ꓮ ꓘꓶꓸ ꓠꓲꓹ ꓠꓴ ꓟ ꓑꓶꓸ ꓓꓴ ꓕꓱ ꓟ ꓔꓯ ꓘꓳ ꓣꓴ ꓗꓷ ꓟ ꓥ ꓡꓳ꓿ ꓟꓲ ꓠꓯ ꓞꓳ ꓤ ꓮꓽ ꓙꓵ ꓚꓱꓹ ꓙ ꓟꓶ ꓠꓹ ꓟ ꓐꓱ ꓬꓲ ꓚꓲ ꓛꓬ ꓡꓰ ꓚꓱꓹ ꓗꓷ ꓟ ꓥ ꓡꓳ꓿ ꓕꓱ ꓟ ꓠꓬ ꓠꓯ ꓞꓲ ꓟ ꓙꓲ ꓗꓪ ꓥ ꓟꓲ ꓬꓲ ꓟꓶ ꓗꓪ ꓛꓲ ꓠꓴ ꓠꓲꓹ ꓔꓬ ꓟ ꓔꓯ ꓢꓶ ꓙ ꓟꓳ ꓙ ꓟꓽ ꓖꓶ ꓗꓷ ꓟ ꓥ ꓡꓳ꓿ ꓕꓱ ꓬꓲ ꓠꓯ ꓟ ꓚꓴ ꓗꓪ ꓐꓰ ꓕꓲ ꓐ ꓪ ꓔꓲ ꓡꓲ ꓣꓳ ꓞꓲ ꓡꓲ ꓡꓲ ꓠꓴ ꓪꓽ ꓧꓪ ꓔꓬ ꓢꓴ ꓠꓬ ꓥꓪ ꓥ ꓡꓳ ꓐꓰ ꓐꓯ ꓕꓯ ꓣꓳ ꓡ ꓢꓴ ꓟꓲ ꓐꓴ ꓠꓬ ꓟꓲ ꓠꓯ ꓗꓪ ꓡꓱ ꓡꓰ ꓡꓳ꓿ ꓕꓱ ꓗꓪ ꓬꓲ ꓠꓯ ꓟ ꓠꓬ ꓥꓪ ꓥ ꓡꓳ ꓐꓰ ꓐꓯ ꓟ ꓥ ꓡꓳ꓿ ꓕꓱ ꓟ ꓠꓬ ꓪꓴ-ꓢ ꓐꓰ ꓐꓯ ꓔ ꓟ ꓥ ꓡꓳ꓿ ꓕꓱ ꓗꓪ ꓪꓴ-ꓢ ꓔꓬ ꓡꓳ꓿ ꓕꓱ ꓟ ꓠꓬ ꓣꓳ ꓟꓲ ꓠꓯ ꓢꓳ ꓙ ꓐꓴ ꓢꓶ ꓠꓽ ꓔ ꓟ ꓠꓬ ꓣꓳ ꓔꓯ ꓒꓲꓹ ꓗꓷ ꓡꓳ ꓐꓰ ꓓꓳꓽ ꓙ ꓔꓬ ꓕꓯ ꓙꓳ ꓓꓴ ꓔꓳꓹ ꓜꓳꓽ ꓔꓬ ꓕꓯ ꓟꓽ ꓔꓱꓹ ꓐꓰ ꓓꓳꓽ ꓙ ꓔꓬ ꓕꓯ ꓖꓳ ꓗꓪ ꓪꓴ-ꓢ ꓔꓬ ꓡꓳ ꓐꓯ ꓟ ꓢꓶ ꓠꓽ ꓔ ꓡꓳ꓿ ꓖꓳ ꓕꓲ ꓙꓵꓹ ꓖꓳ ꓕꓲ ꓔꓶ ꓗꓪ ꓐꓰ ꓠꓯ ꓞꓲ ꓟ ꓔꓯ ꓔꓳꓹ ꓢꓲ ꓠꓬꓲ ꓔꓱꓹ ꓟ ꓠꓴ ꓠꓲꓹ ꓠꓬꓲ ꓟꓳꓻ ꓓꓴ ꓡꓰ ꓖꓶ ꓠꓹ ꓟ ꓙꓵꓹ ꓗꓷ ꓡ ꓥꓳ꓿ ꓣꓳ ꓜꓲ ꓗꓪ ꓠꓯ ꓞꓲ ꓟ ꓙꓵꓹ ꓮꓽ ꓙꓵ ꓐꓬ ꓡꓰ ꓓꓴ ꓙꓵꓹ ꓗꓪ ꓙꓲ-ꓢꓴ ꓢꓲ ꓤ ꓐꓴ ꓥꓳ ꓡꓳꓸ ꓓꓴ ꓔꓯ ꓪꓴꓸ ꓓꓴ ꓒꓳꓹ ꓗꓷ ꓓꓴ ꓟ ꓥ꓿ ꓓꓳꓽ ꓙ ꓢꓰꓽ ꓓꓴ ꓕꓲ ꓟ ꓡꓰ ꓥ ꓡꓳ꓿ ꓪꓴ-ꓢ ꓠꓬ ꓣꓳ ꓔꓳꓹ ꓜꓳꓽ ꓡ ꓟ ꓫꓸ ꓙꓵ ꓟꓶ ꓙꓲ ꓓꓴ ꓗꓪ ꓐꓰ ꓗ ꓖꓶ ꓡꓳ ꓫꓵ ꓟ ꓥ꓿ ꓕꓱ ꓫꓸ ꓙꓵ ꓟꓶ ꓙꓲ ꓓꓴ ꓔꓯ ꓔꓳꓹ ꓐ ꓡꓰ ꓠꓹ ꓟ ꓠꓴ ꓠꓲꓹ ꓐꓰ ꓢꓰꓼ ꓪ ꓔꓯ ꓗꓷ ꓡ ꓟ ꓥ ꓡꓳ꓿ ꓕꓱ ꓟ ꓔꓯ ꓪ ꓟꓶ ꓠꓹ ꓟ ꓠꓬ ꓪꓽ ꓘꓴ ꓔꓯ ꓢꓲ ꓟꓶ ꓡ ꓟ ꓥ ꓡꓳ꓿ ꓢꓲ ꓒꓽ ꓬꓰ-ꓢꓴ ꓠꓬ ꓬꓲ ꓔꓯ ꓣꓳ ꓡ ꓕꓲ ꓥ ꓟꓲ ꓬꓲ ꓐꓱ ꓶ ꓟꓽ ꓙꓲ ꓫꓸ ꓫꓸ ꓬꓲ ꓛꓳꓽ ꓒꓰꓹ ꓐꓴ ꓚꓱꓹ ꓙ ꓟꓶ ꓠꓹ ꓟ ꓐꓱ ꓶ ꓡꓰ ꓓꓳꓽ ꓙ ꓔꓬ ꓟ ꓥ ꓡꓳ꓿ ꓕꓱ ꓟ ꓠꓬ ꓬꓲ ꓔꓱꓹˍ ꓟ ꓠꓴ ꓠꓲꓹ ꓐꓰ ꓬꓲ ꓬꓰˍ ꓟ ꓪꓴꓽ ꓓꓲ ꓡꓰˍ ꓟ ꓠꓴ ꓠꓲꓹ ꓥ ꓡꓳ꓿ ꓢꓲ ꓒꓽ ꓬꓰ-ꓢꓴ ꓠꓬ ꓖꓳ ꓕꓲ ꓙꓵꓹ ꓐꓱ ꓶ ꓬꓲ ꓕꓲ ꓤꓶꓻ ꓡꓱꓸꓼ ꓙ ꓖꓶ ꓔ ꓟ ꓥ ꓡꓳ꓿ ꓖꓳ ꓟ ꓐꓶ ꓓꓴ ꓬꓲ ꓑꓶꓸ ꓑꓶꓸ ꓡꓰ ꓔ ꓓꓳꓹ ꓐ ꓡ ꓟ ꓥ ꓡꓳ꓿ ꓠꓴ ꓠꓲꓹ ꓐꓰ ꓬꓰˍ ꓟ ꓟꓬꓱꓽ ꓠꓬ ꓞꓳ ꓡꓲ ꓫꓵꓽ ꓟ ꓥ꓿ ꓠꓴ ꓠꓲꓹ ꓐꓰ ꓐꓰ ꓜꓲꓼ ꓡꓲ ꓟ ꓔꓯ ꓬꓲ ꓢꓷꓸˍ ꓟ ꓥ ꓡꓳ꓿ ꓖꓳ ꓟ ꓐꓶ ꓓꓴ ꓔꓱꓹˍ ꓟ ꓥꓳ ꓡꓳꓸ ꓓꓴ ꓠꓬ ꓫꓬꓻ ꓙꓵꓽ ꓟꓳꓻ ꓙꓵꓽ ꓓꓴ ꓔꓯ ꓪꓴꓸ ꓓꓴ ꓒꓳꓹ ꓡꓰ ꓓꓴ ꓟ ꓥ꓿ ꓣꓳ ꓜꓶꓻ ꓠꓲꓹ ꓗꓪ ꓕꓲ ꓣꓳ ꓕꓴ ꓔꓬ ꓡꓳ ꓐꓰ ꓓꓳꓽ ꓙ ꓔꓬ ꓟ ꓣꓳ ꓜꓶꓻ ꓐꓱ ꓶ ꓙ ꓖꓶ ꓔꓬ ꓟ ꓙꓵꓽ ꓗꓪ ꓣꓳ ꓢꓯꓼ ꓟꓬ ꓐꓱ ꓶ ꓗꓽ ꓕꓸ ꓔꓬ ꓟ ꓙꓵꓽ ꓗꓪ ꓢꓲ ꓒꓽ ꓠꓬ ꓣꓳ ꓔꓯ ꓶꓼ ꓓꓳ ꓫꓱꓹ ꓓꓳ ꓗꓪ ꓐꓰ ꓛꓳ ꓫꓱꓽ ꓠꓹ ꓟ ꓢꓯꓼ ꓖꓶ ꓔ ꓡꓳ꓿ ꓢꓲ ꓒꓽ ꓬꓰ-ꓢꓴ ꓔꓯ ꓣꓳ ꓡ ꓕꓯ ꓐꓴ ꓞꓶꓽ ꓟ ꓐ ꓔꓶꓹ ꓙꓰ ꓡꓰ ꓟ ꓞꓳ ꓡꓱ ꓤ ꓕꓲ ꓣꓳ ꓬꓲ ꓐꓬꓱꓽ ꓔꓯ ꓟꓳꓻ ꓕꓱ ꓟ ꓡꓰ ꓐꓰ ꓣꓳ ꓜꓶꓻ ꓗꓪ ꓥ ꓟꓲ ꓓꓳꓹ ꓜꓳꓽ ꓠꓬꓲ ꓐꓷˍ ꓥꓳ꓿ ꓠꓯ ꓞꓹ ꓟ ꓙꓵꓻ ꓣꓳ ꓔꓯ ꓣꓳ ꓡ ꓟ ꓙꓵꓻ ꓗꓪ ꓕꓱ ꓟ ꓡꓰ ꓐꓰ ꓪꓴ-ꓢ ꓐꓯ ꓘꓶ ꓶꓼ ꓓꓳ ꓫꓱꓹ ꓓꓳ ꓔꓯ ꓒꓰꓹ ꓖꓶ ꓢꓲ ꓘꓰꓹ ꓙꓰˍ ꓟ ꓥ ꓡꓳ꓿ ꓕꓱ ꓟꓬ ꓛꓲ ꓠꓲꓹ ꓠꓴ ꓟꓽ ꓒ ꓡ ꓐꓰ ꓓꓳꓽ ꓙ ꓠꓬꓲ ꓗꓪ ꓡꓳ꓿ ꓕꓱ ꓬꓲ ꓐꓬꓱꓽ ꓗꓪ ꓐꓰ ꓞꓳ ꓡꓰ ꓤ ꓠꓬ ꓠꓯꓸ ꓐꓯ ꓬꓲ ꓐꓬꓱꓽ ꓕꓲ ꓟ ꓗꓪ ꓐꓴ ꓞꓶꓽ ꓐꓴ ꓒꓴ ꓖꓪ ꓢꓲ ꓢꓲ ꓒꓽ ꓬꓰ-ꓢꓴ ꓢꓯꓸ ꓬꓲꓼ ꓡ ꓟ ꓔꓯ ꓙ ꓖꓶ ꓟꓸ ꓖꓶˍ ꓟ ꓟꓳꓻ ꓪ ꓡꓳ꓿ ꓕꓱ ꓟ ꓠꓬ ꓣꓳ ꓙꓵꓻ ꓠꓲꓹ ꓥꓳ ꓡꓳꓸ ꓓꓴ ꓥ ꓡꓳ꓿ ꓮꓸ ꓫꓵ ꓐꓴ ꓓꓴ ꓐꓰ ꓠꓬ ꓕꓱ ꓞꓳ ꓡꓰ ꓤ ꓬꓰˍ ꓟ ꓔꓯ ꓪꓴ-ꓢ ꓡꓰ ꓖꓽ ꓖꓶˍ ꓟ ꓡꓰ ꓐꓰ ꓣꓳ ꓔꓯ ꓥ ꓟꓲ ꓖꓽ ꓖꓶˍ ꓡꓳ꓿ ꓣꓳ ꓔꓯ ꓬꓲ ꓠꓯꓸꓼ ꓗꓪ ꓛꓳ ꓫꓵꓽ ꓠꓹ ꓟ ꓬꓲ ꓚꓱꓹ ꓖꓶˍ ꓡꓳ꓿ ꓣꓳ ꓜꓶꓻ ꓔꓯ ꓠꓱꓸ ꓑꓰꓼ ꓢꓴ ꓐꓱ ꓶ ꓬꓲꓻ ꓙ ꓔꓳꓹ ꓙ ꓡ ꓢꓴ ꓬꓲꓻ ꓖꓶˍ ꓡꓳ꓿ ꓬꓲ ꓡꓰ ꓧꓳꓽ ꓪꓴꓻ ꓟꓶ ꓖꓶˍ ꓡꓳ꓿ ꓕꓱ ꓕꓲ ꓫꓵꓽ ꓠꓽ ꓠꓬ ꓕꓲ ꓒ ꓪ ꓕꓲ ꓡꓲ ꓢꓲ ꓡꓲ ꓡꓰ ꓣꓳ ꓠꓯꓸꓼ ꓗꓪ ꓪ ꓟꓶ ꓔ ꓟ ꓣꓱꓽ ꓛꓰ ꓗꓪ ꓐꓰ ꓔꓳꓹ ꓜꓳꓽ ꓡ ꓟ ꓮꓽ ꓙꓵ ꓔꓯ ꓓꓳꓹ ꓐ ꓡꓰ ꓠꓹ ꓟ ꓔꓳꓹ ꓜꓳꓽ ꓡ ꓟ ꓔꓯ ꓣꓳ ꓙꓲꓽ ꓟꓽ ꓐ ꓡ ꓟ ꓙꓵꓹ ꓗꓪ ꓕꓲ ꓠꓬꓲ ꓡꓰ ꓕꓲ ꓠꓬꓲ ꓛꓳ ꓫꓱꓽ ꓔꓬ ꓟ ꓙꓵꓹ ꓗꓪ ꓠꓴ ꓠꓲꓹ ꓔꓯ ꓢꓲ ꓣꓳˍ ꓟ ꓠꓬ ꓐꓲ ꓜꓲꓼ ꓡꓰˍ ꓟ ꓥ ꓡꓳ꓿ ꓠꓲꓹ ꓞꓲꓹ ꓟ ꓙꓵꓹ ꓦꓬꓼ ꓠꓬꓲ ꓗꓪ ꓪꓴ-ꓢ ꓠꓴ ꓠꓲꓹ ꓔꓬ ꓟ ꓔꓯ ꓟꓽ ꓖꓶ ꓔ ꓡꓳ꓿ ꓕꓲ ꓢꓲ ꓓꓰꓽ ꓐ ꓢꓯꓼ ꓟꓬ ꓪ ꓟꓶ ꓠꓹ ꓟ ꓣꓳ ꓐꓱ ꓶ ꓙ ꓖꓶ ꓔꓬ ꓟ ꓔꓯ ꓣꓳ ꓥꓳ ꓡꓳꓸ ꓓꓴ ꓗꓪ ꓐꓰ ꓢꓲ ꓡꓲ ꓝꓲˍ ꓡꓳ ꓐꓰ ꓔꓲ ꓒ ꓪ ꓔꓲ ꓡꓰ ꓢꓯꓼ ꓖꓶ ꓔ ꓟ ꓥ ꓡꓳ꓿ ꓕꓱ ꓕꓲ ꓐ ꓗꓪ ꓠꓬ ꓢꓲ-ꓢꓲ-ꓡꓲ-ꓬ ꓕꓲ ꓛꓲ ꓗꓪ ꓐꓰ ꓐꓰ ꓟꓽ ꓖꓶ ꓡ ꓟ ꓧꓪ ꓖꓳ ꓓꓴ ꓐꓱ ꓶ ꓙꓳ ꓖꓳ ꓙꓳ ꓟ ꓤ ꓫꓵꓽ ꓤ ꓙꓰ ꓚꓱꓹ ꓔꓯ ꓠꓽ ꓠꓽ ꓘꓳ ꓣꓴ ꓓꓴ ꓬꓲ ꓡꓯ꓿ ꓮꓽ ꓙꓵ ꓔꓯ ꓧꓪ ꓧꓪ ꓕꓲ ꓠꓽ ꓡꓰ ꓕꓲ ꓠꓽ ꓧꓪ ꓖꓳ ꓓꓴ ꓔꓬ ꓢ ꓚꓱꓹ ꓧꓪ ꓖꓳ ꓓꓴ ꓐꓱ ꓶ ꓝꓲ ꓖꓳ ꓙꓳ ꓟ ꓤ ꓫꓵꓽ ꓤ ꓙꓰ ꓐꓴ ꓚꓱꓹ ꓔꓯ ꓐꓰ ꓟꓽ ꓖꓶ ꓟ ꓚꓱꓹ ꓗꓪ ꓐꓰ ꓠꓬꓲꓸ ꓠꓬꓲ ꓗꓪ ꓠꓬ ꓟꓸ-ꓡꓲ ꓗ ꓒꓬꓽ ꓝꓲ ꓖꓴ ꓙꓳˍ ꓟ ꓚꓴ ꓔꓯ ꓐꓯ ꓟꓽ ꓖꓴ ꓩꓴ ꓡ ꓥꓳ꓿ ꓣꓳ ꓗꓳ ꓡꓳ ꓗꓪ ꓙꓳˍ ꓟ ꓮꓽ ꓙꓵ ꓠꓬ ꓕꓲ ꓗ ꓟꓽ ꓥ ꓕꓲ ꓗ ꓗꓪ ꓕꓲ ꓘꓴꓸ ꓟꓽ ꓥ ꓕꓲ ꓘꓴꓸ ꓗꓪ ꓝꓲ ꓖꓴ ꓖꓶ ꓔꓬ ꓟ ꓥ ꓡꓳ꓿ ꓪꓳꓽ ꓐꓱ ꓟꓲ ꓗꓪ ꓙꓳˍ ꓟ ꓟꓳꓼ ꓤ ꓫꓱꓸ ꓤ ꓐꓴ ꓥ ꓟꓲ ꓡꓯꓼ ꓞꓲꓼ ꓒꓬꓱꓼ ꓔꓬ ꓟ ꓔꓯ ꓥ ꓟꓲ ꓣꓳ ꓑ ꓙꓽ ꓠꓬꓲˍ ꓡꓳ ꓟꓽ ꓥ ꓡ꓿ ꓖꓳ ꓡꓱ ꓥ ꓠꓬ ꓣꓳ ꓬꓲ ꓢꓶꓽˍ ꓡꓰ ꓙꓽ ꓔꓬ ꓟ ꓟꓸ-ꓡꓲ ꓗ ꓢꓶꓽ ꓬꓲ ꓒꓬꓽ ꓥ ꓟꓲ ꓝꓲ ꓖꓴ ꓮꓽ ꓟꓬꓹ ꓙꓳˍ ꓡꓳ ꓐꓯ ꓟ ꓔꓯ ꓠꓬ ꓢꓷꓸ ꓢꓴ ꓙꓳˍ ꓟ ꓡꓰ ꓐꓰ ꓟꓽ ꓢꓷꓸ ꓡꓰ ꓢꓴ ꓐꓴˍ ꓟꓲ ꓙꓳˍ ꓥꓳ꓿ ꓖꓳ ꓡꓱ ꓐꓯ ꓕꓯ ꓟꓸ-ꓡꓲ ꓗ ꓒꓬꓽ ꓔꓯ ꓙꓽ ꓓꓻˍ ꓡ ꓐꓯ ꓟ ꓔꓯ ꓐꓯ ꓖꓶ ꓠꓲꓹ ꓫꓵˍ ꓡꓳ꓿ ꓟꓸ-ꓡꓲ ꓗ ꓒꓬꓽ ꓐꓯ ꓟ ꓠꓬ ꓣꓳ ꓮ ꓕꓯꓽ ꓟꓲ ꓟꓽ ꓙꓽ ꓔꓬ ꓟ ꓬꓲ ꓒꓬꓽ ꓕꓲ ꓙꓰ ꓥ꓿ ꓕꓲ ꓗꓸ ꓕꓲ ꓧꓪꓽ ꓬꓲ ꓒꓬꓽ ꓡꓯꓸ ꓟ ꓔꓯ ꓠꓯꓸ ꓞꓲꓼ ꓐꓱ ꓶ ꓙꓽˍ ꓟ ꓟꓲ ꓙꓳˍ ꓡꓳ꓿ ꓖꓳ ꓡꓱ ꓠꓬꓲ ꓠꓬꓲꓸ ꓠꓬꓲ ꓗꓪ ꓠꓬ ꓟꓸ-ꓡꓲ ꓗ ꓒꓬꓽ ꓝꓲ ꓖꓴ ꓙꓳˍ ꓟ ꓚꓱꓹ ꓐꓴ ꓔꓯ ꓐꓯ ꓟꓽ ꓖꓴ ꓩꓴ ꓡ ꓥꓳ꓿ ꓠꓸ ꓑ ꓕꓲ ꓠꓬ ꓢꓲ ꓛꓳ ꓐꓱ ꓶ ꓠꓯ ꓞꓲꓼ ꓕꓲ ꓙꓰ ꓥ ꓡꓳ꓿ ꓙ ꓑꓮꓠ ꓗꓴꓷꓼ ꓗꓪ ꓐꓰ ꓠꓯ ꓞꓲꓼ ꓔꓯ ꓟꓳꓸ ꓧꓪ ꓟꓲꓸ ꓠꓬꓲ ꓢꓴ ꓐꓴ ꓡꓰ ꓧꓪ ꓟꓶ ꓔ ꓟ ꓗꓪ ꓟꓸ-ꓡꓲ ꓗ ꓒꓬꓽ ꓠꓬ α-glucosidase ꓮꓠ-ꓜꓲ ꓟꓬꓱꓽ ꓬꓰˍ ꓟ ꓔꓯ ꓠꓲꓸ ꓡꓰ ꓝꓲˍ ꓟ ꓑꓶꓸ ꓓꓴ ꓫꓵꓽ ꓘꓴ ꓗꓪ ꓟ ꓬꓲ ꓛꓲ ꓢꓯꓼ ꓔꓯ ꓞꓰꓻ ꓡꓰ ꓝꓲˍ ꓟ ꓥ ꓡꓳ꓿ ꓖꓳ ꓓꓱꓽ ꓗꓪ ꓐꓰ ꓞꓽ ꓛꓲ ꓢꓯꓼ ꓞꓽ ꓐꓳ ꓐꓬꓽ ꓢꓯꓼ ꓔꓯ ꓛꓵꓽ ꓣꓴ ꓚꓵꓹ ꓣꓴˍ ꓟ ꓗꓪ ꓐꓰ ꓗꓽ ꓕ ꓚ ꓖꓶˍ ꓡꓳ꓿ ꓕꓲ ꓠꓬꓲꓸ ꓡꓰ ꓕꓲ ꓠꓬꓲ ꓟꓸ-ꓡꓲ ꓗ ꓒꓬꓽ ꓔꓯ ꓚ ꓖꓶ ꓢꓲ ꓕꓲ ꓠꓬꓲ ꓠꓬꓲꓽ ꓧꓪꓹ ꓓꓳ ꓖꓶˍ ꓠꓬ ꓠꓬꓲꓽ ꓠꓽ ꓞꓲ ꓙꓳ ꓡ ꓕꓯ ꓫꓵꓽ ꓘꓴ ꓗꓪ ꓟ ꓬꓲ ꓛꓲ ꓢꓯꓼ ꓛꓲ ꓡꓰ ꓬꓯꓼ ꓡꓰˍ ꓟ ꓔꓯ ꓟꓳꓻ ꓪ ꓥꓳ ꓐꓰ ꓐꓯ ꓔ ꓡꓳ꓿ ꓠꓽ ꓑ ꓠꓬꓲ ꓗꓳ-ꓡꓯ-ꓢꓴ-ꓕꓳ ꓛꓲ ꓡꓰ ꓝꓲˍ ꓟ ꓟꓸ-ꓡꓲ ꓗ ꓒꓬꓽ ꓚ ꓔ ꓟ ꓬꓲ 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 ꓪꓴꓽ ꓢꓲ ꓔꓯ ꓕꓲ ꓠꓬꓲ ꓠꓬꓲꓽ ꓧꓪꓹ ꓓꓳ ꓖꓶˍ ꓠꓬ ꓦ ꓑ ꓢ ꓟ ꓙꓳ ꓡ ꓕꓯ ꓫꓵꓽ ꓘꓴ ꓗꓪ ꓟ ꓟꓽ ꓜꓲ ꓟ ꓗꓳ-ꓡꓯ-ꓢꓴ-ꓕꓳ ꓐꓴ ꓔꓯ ꓛꓲ ꓡꓰ ꓠꓲꓸ ꓡꓰ ꓝꓲˍ ꓡꓳ꓿ ꓖꓳ ꓟꓸ ꓡꓰ ꓟꓽ ꓞꓲ ꓫꓬꓽ ꓒꓬꓹ ꓔꓯ ꓥ ꓟꓲ ꓢꓯꓼ ꓡꓴꓽ ꓖꓶˍ ꓡꓳ ꓐꓰ ꓢꓷ ꓪꓽ ꓡꓳ꓿ ꓠꓽ ꓑ ꓢ ꓢꓲꓽ ꓞꓲ ꓠꓹ ꓟ ꓐꓰ ꓡꓲ ꓐꓲ ꓠꓹ ꓟ ꓔꓯ ꓓꓻ ꓡꓰ ꓝꓲˍ ꓡꓳ꓿ ꓟꓸ-ꓡꓲ ꓗ ꓒꓬꓽ ꓠꓬ ꓐꓶꓽ ꓓꓰ ꓢꓰꓽ ꓢꓯꓼ ꓙꓳˍ ꓟ ꓑꓶꓸ ꓓꓴ ꓢꓲꓽ ꓞꓲ ꓘꓳꓼ ꓠꓹ ꓟ ꓔꓯ ꓓꓻ ꓡꓰ ꓝꓲ ꓢꓲ ꓟꓸ-ꓡꓲ ꓗ ꓒꓬꓽ ꓚ ꓔ ꓟ ꓬꓲ ꓪꓴꓽ ꓬꓲ ꓬꓲ ꓪꓴꓽ ꓤꓲ ꓐꓰ ꓟꓷꓽ ꓠꓷꓹ ꓡꓯꓸ ꓖꓶˍ ꓠꓬ ꓡꓲ ꓐꓲ ꓐꓰ ꓠꓲꓼ ꓠꓲ ꓠꓻ ꓢꓲꓽ ꓞꓲ ꓤꓶꓽ ꓦꓲ ꓠꓻ ꓔꓯ ꓥ ꓟꓲ ꓓꓻ ꓡꓰ ꓝꓲˍ ꓡꓳ꓿ ꓖꓳ ꓟ ꓪꓴꓸ ꓠꓬꓲ ꓟꓸ-ꓡꓲ ꓗ ꓒꓬꓽ ꓔꓯ ꓢꓲꓽ ꓞꓲ ꓞꓲꓽ ꓠꓯ ꓞꓲꓼ ꓗꓪ ꓧꓪꓽˍ ꓟ ꓥ ꓡꓳ꓿ ꓟꓷꓽ ꓠꓷꓹ ꓡꓯꓸ ꓓꓴ ꓐꓱ ꓶ ꓠꓬ ꓟꓸ-ꓡꓲ ꓗ ꓒꓬꓽ ꓬꓲ ꓟꓳꓽ ꓞꓲ ꓒꓬꓽ ꓔꓯ ꓧꓽ ꓗꓷ ꓢꓲ ꓬꓲ ꓚ ꓐꓰ ꓫꓸ ꓫꓸ ꓡꓰ ꓞꓲꓽ ꓗꓷ ꓢꓲ ꓠꓬꓲ ꓚ ꓗꓷ ꓚ ꓓꓳ ꓡꓰˍ ꓕꓯ ꓬꓲ ꓪꓴꓽ ꓬꓲ ꓔꓯ ꓡꓬꓽ ꓡꓬꓹ ꓗꓪ ꓞꓲ ꓗꓷ ꓔ ꓢꓲ ꓠꓬꓲ ꓟꓷꓽ ꓠꓷꓹ ꓡꓯꓸ ꓖꓶ ꓐꓽ ꓡ ꓟ ꓥ ꓡꓳ꓿ ꓟꓸ-ꓡꓲ ꓗ ꓒꓬꓽ ꓝꓲ ꓖꓴ ꓙꓳˍ ꓟ ꓚꓱꓹ ꓠꓽ ꓑ ꓡꓲ ꓠꓬ ꓤꓲꓽ ꓒꓴ ꓗꓷ ꓢ ꓐꓱ ꓶ ꓥ ꓟꓲ ꓝꓲˍ ꓟ ꓥ ꓡꓳ꓿ ꓤꓲ ꓒꓴ ꓪꓺˍ ꓟ ꓐꓰ ꓤꓲ ꓒꓴ ꓗꓰ ꓢ ꓠ ꓚꓳ ꓢꓴ ꓐꓴ ꓥ ꓟꓲ ꓟꓸ-ꓡꓲ-ꓗ ꓒꓬꓽ ꓚ ꓪꓴꓽ ꓬꓲ ꓔꓯ ꓓꓳ ꓖꓶ ꓐ ꓡ ꓡꓳ ꓐꓰ ꓢꓲ ꓪꓽ ꓡꓳ꓿ ꓕꓱ ꓟ ꓠꓬ ꓟꓸ-ꓡꓲ-ꓗ ꓒꓬꓽ ꓗꓪ ꓮꓸ-ꓔꓲ-ꓮꓳ-ꓢꓲ-ꓓꓯ ꓢꓯꓼ ꓮꓽ ꓟꓬꓹ ꓓꓯꓹ ꓟ ꓑꓶꓸ ꓓꓴ ꓗꓰ ꓢ ꓢꓯꓸ ꓐꓴ ꓔꓯ ꓐꓬ ꓡꓰ ꓝꓲˍ ꓟ ꓫꓵꓻ ꓡꓰ ꓝꓲˍ ꓟ ꓟꓽ ꓥ ꓥ꓿ ꓗꓰ ꓢ ꓢꓯꓸ ꓪꓴꓽ ꓡ ꓟꓬꓽ ꓡ ꓟ ꓟꓽ ꓒꓬꓱꓼ ꓡ ꓠ ꓗꓽ ꓚ ꓖꓽ ꓟ ꓥ ꓡꓳ꓿ ꓕꓱ ꓟ ꓡꓰ ꓟꓽ ꓞꓲ ꓠꓱꓸ ꓐꓯꓼ ꓗꓰ ꓢ ꓠ ꓒꓬꓱꓼ ꓡ ꓚꓴ ꓔꓯ ꓥ ꓟꓲ ꓠꓲꓹ ꓡꓰ ꓝꓲˍ ꓟ ꓥ ꓡꓳ ꓐꓰ ꓢꓲ ꓪꓽ ꓡꓳ꓿ ꓠꓸ ꓑ ꓥꓪ ꓬꓲ ꓑ ꓐꓰ ꓐꓶꓽ ꓓꓰ ꓓꓵꓽ ꓡꓰˍ ꓟ ꓐꓱ ꓶ ꓥ ꓟꓲ ꓝꓲˍ ꓡꓳ꓿ ꓬꓲ ꓑ ꓓꓻ ꓡꓰ ꓢ ꓝꓲˍ ꓟ ꓬꓲ ꓢꓯꓼ ꓙꓳˍ ꓟ ꓪꓴꓸ ꓠꓬꓲ ꓠꓻ ꓓꓴ ꓓꓴ ꓡꓰ ꓢꓴ ꓐꓴ ꓠꓬ ꓟꓸ-ꓡꓲ-ꓗ ꓒꓬꓽ ꓚ ꓪꓴꓽ ꓬꓲ ꓔꓯ ꓓꓳ ꓖꓶ ꓐ ꓡ ꓡꓳ ꓐꓰ ꓢꓲ ꓪꓽ ꓡꓳ꓿ ꓕꓱ ꓟ ꓡꓰ ꓟꓽ ꓞꓲ ꓐꓶꓽ ꓓꓰ ꓢꓰꓼˍ ꓟ ꓬꓲ ꓢꓯꓼ ꓙꓳˍ ꓟ ꓑꓶꓸ ꓓꓴ ꓐꓯ-ꓔꓲ-ꓣꓲ-ꓬ ꓐꓶꓽ ꓓꓰ ꓓꓵꓽ ꓡ ꓟ ꓔꓯ ꓥ ꓟꓲ ꓓꓻ ꓡꓰ ꓝꓲˍ ꓡꓳ꓿ ꓠꓸ ꓑꓳ ꓗꓪ ꓠꓸ ꓛꓵꓽ ꓛꓵꓽ ꓢꓴ ꓠꓸ ꓑꓳ ꓗꓪ ꓐꓲ ꓘꓶꓻ ꓓꓰꓽ ꓢꓴ ꓐꓴ ꓥ ꓟꓲ ꓟꓸ-ꓡꓲ-ꓗ ꓒꓬꓽ ꓚ ꓪꓴꓽ ꓬꓲ ꓚ ꓪꓴꓽ ꓤꓲ ꓔꓯ ꓕꓲ ꓠꓬꓲ ꓡꓰ ꓕꓲ ꓠꓬꓲ ꓓꓳ ꓖꓶ ꓐ ꓡ ꓡꓳ꓿ ꓬꓲ ꓒꓬꓽ ꓬꓲ ꓜꓲ ꓔꓯ ꓠꓱꓹ ꓗꓷ ꓜꓴꓹ ꓧꓶꓽ ꓗꓷ ꓢꓲ ꓬꓲ ꓑ ꓗꓪ ꓟꓲ ꓖꓶˍ ꓟ ꓦꓲ ꓖꓶˍ ꓟ ꓟꓲ ꓬꓰ ꓐ ꓡ ꓡꓳ ꓐꓰ ꓢꓲ ꓪꓽ ꓡꓳ꓿ ꓠꓸ ꓑ ꓞꓳ ꓕꓲ ꓟ ꓜꓲ ꓢ ꓝꓲˍ ꓟ ꓟꓸ-ꓡꓲ-ꓗ ꓬꓲ ꓒꓬꓽ ꓚ ꓪꓴꓽ ꓤꓲ ꓠꓬ ꓜꓽ ꓓꓴ ꓜꓲˍ ꓟ ꓮꓯ-ꓜꓯꓸ ꓐꓴ ꓔꓯ ꓢꓯꓼ ꓚꓳ ꓡ ꓝꓲ ꓢꓲ ꓦꓲ ꓟ ꓜꓲ ꓢ ꓡꓰ ꓝꓲˍ ꓡꓳ꓿ ꓖꓳ ꓟ ꓡꓰ ꓟꓽ ꓞꓲ ꓐꓶꓽ ꓓꓰ ꓢꓰꓽ ꓢꓯꓼ ꓙꓳˍ ꓟ ꓪꓴꓸ ꓠꓬꓲ ꓬꓲ ꓪꓴꓸ ꓚꓱꓹ ꓗꓪ ꓙꓳˍ ꓟ ꓐꓶꓽ ꓓꓰ ꓐꓴ ꓔꓯ ꓫꓵꓻ ꓝꓲ ꓢꓲ ꓦꓲ ꓟ ꓪꓺˍ ꓟ ꓔꓯ ꓓꓻ ꓡꓰ ꓝꓲˍ ꓡꓳ꓿ ꓦꓲ ꓟ ꓠꓹ ꓟ ꓓꓻ ꓡꓰ ꓠꓹ ꓟ ꓐꓱ ꓶ ꓬꓲꓻ ꓙ ꓕꓲ ꓡꓲ ꓔ ꓐꓶꓽ ꓗꓪ ꓟꓸ-ꓡꓲ-ꓗ ꓒꓬꓽ ꓦꓲ ꓒꓬꓽ ꓔꓯ ꓚ ꓗꓷ ꓢꓲ ꓕꓲ ꓠꓬꓲ ꓗꓪ ꓢ ꓧꓪ ꓓꓳ ꓖꓶ ꓐ ꓡ ꓡꓳ ꓐꓰ ꓢꓲ ꓪꓽ ꓡꓳ꓿ ꓠꓸ ꓑ ꓫꓵ ꓞꓲꓼ ꓟꓽ ꓙꓳ ꓡ ꓕꓯ ꓡꓰ ꓒꓬꓱꓽ ꓟꓳꓽ ꓡ ꓟ ꓔꓯ ꓗꓽ ꓕ ꓙ ꓖꓽ ꓟ ꓟꓸ-ꓡꓲ-ꓗ ꓒꓬꓽ ꓗꓪ ꓮꓸ-ꓔꓲ-ꓮꓳ-ꓢꓲ-ꓓꓯ ꓢꓯꓼ ꓙꓳˍ ꓟ ꓪꓴꓸ ꓠꓬꓲ ꓧꓪꓽ ꓗꓴꓸ ꓜꓲ ꓔꓯ ꓐꓬ ꓡꓰ ꓝꓲˍ ꓟ ꓗꓳꓽ-ꓑꓮꓲ ꓐꓴ ꓗꓪ ꓐꓰ ꓗꓽ ꓚ ꓖꓶˍ ꓡꓳ꓿ ꓧꓪꓽ ꓖꓳ ꓓꓱ ꓢꓯꓸ ꓐꓴ ꓟꓳꓽ ꓡ ꓟ ꓔꓯ ꓗꓽ ꓚ ꓖꓶˍ ꓡꓳ ꓐꓰ ꓢꓲ ꓪꓽ ꓡꓳ꓿ ꓠꓸ ꓑ ꓦꓲ ꓪꓴꓸ ꓛꓱ ꓛꓲˍ ꓟ ꓔꓯ ꓥ ꓟꓲ ꓓꓻ ꓡꓰ ꓝꓲˍ ꓟ ꓮꓸ-ꓔꓲ-ꓮꓳ-ꓢꓲ-ꓓꓯ ꓢꓯꓼ ꓮꓽ ꓟꓬꓹ ꓓꓯꓹ ꓟ ꓟꓸ-ꓡꓲ-ꓗ ꓒꓬꓽ ꓠꓬ ꓮꓳ-ꓢꓲ-ꓓꓰ-ꓔꓲ ꓢꓴ-ꓕ-ꓣꓯ ꓪꓴꓸ ꓠꓬꓲ ꓪꓴꓸ ꓛꓱ ꓛꓲ ꓡꓰˍ ꓟ ꓔꓯ ꓓꓻ ꓡꓰ ꓝꓲˍ ꓡꓳ꓿ ꓧꓪ ꓟꓲ ꓠꓬꓲ ꓓꓴ ꓕꓲ ꓟ ꓗꓪ ꓠꓬ ꓟꓸ-ꓡꓲ-ꓗ ꓒꓬꓽ ꓗꓪ ꓪꓺˍ ꓟ ꓔꓯ ꓓꓻ ꓡꓰ ꓝꓲˍ ꓟ ꓩꓲ-ꓡꓳ-ꓪꓴ-ꓠꓴ-ꓮꓲ ꓔꓯꓹ ꓟ ꓥ ꓢꓲ ꓪꓴꓸ ꓛꓱ ꓬꓲ ꓚꓰ ꓔꓯ ꓢꓯꓼ ꓙꓳ ꓝꓲ ꓢꓲ ꓪꓴꓸ ꓛꓱ ꓣꓱꓽ ꓡ ꓝꓲˍ ꓡꓳ ꓐꓰ ꓑꓯꓹ ꓔ ꓡꓳ꓿ ꓟꓸ-ꓡꓲ-ꓗ ꓒꓬꓽ ꓢ ꓒꓬꓽ ꓡꓲ ꓒꓬꓽ ꓞꓲ ꓔꓯ ꓮꓸ ꓕꓽ ꓡꓰ ꓐꓽ ꓐꓽ ꓤ ꓕꓳ ꓧꓶꓽ ꓗꓷ ꓢꓲ ꓬꓲ ꓞꓹ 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 ꓡꓰ ꓗꓪ ꓞꓲ ꓧꓶꓹ ꓞꓲ ꓞꓲ ꓟꓲ ꓠꓲ ꓞꓲ ꓚ ꓗꓷ ꓬꓲꓻ ꓬꓲꓻ ꓖꓳ ꓟ ꓡꓬꓻ ꓡꓬ ꓕꓯ ꓪꓴꓸ ꓛꓱ ꓐꓰ ꓪꓴꓸ ꓓꓵ ꓖꓴ ꓝꓲ ꓗꓪ ꓟꓲ ꓖꓶ ꓗꓷ꓿ ꓖꓳ ꓗꓸ ꓠꓯ 10 ꓧꓶꓹ 15 ꓧꓶꓹ ꓞꓲ ꓗꓷ ꓔ ꓢꓲ ꓠꓬꓲ ꓪꓴꓸ ꓓꓵ ꓞꓲꓽ ꓗꓷ ꓠ ꓗꓹ ꓡꓳ ꓐꓰ ꓢꓲ ꓪꓽ ꓡꓳ꓿ ꓟ-ꓡꓲ-ꓗ ꓬꓲ ꓒꓬꓽ ꓠꓬ ꓣꓳ ꓮ ꓕꓯꓽ ꓟꓲ ꓜꓽ ꓔꓬ ꓟ ꓜꓽ ꓓꓴ ꓟꓽ ꓥ ꓐꓯ ꓥ ꓟꓲ ꓮꓽ ꓠꓱ ꓕꓯ ꓡꓰ ꓣꓱꓽ ꓩꓴ ꓡ ꓟ ꓠꓯ ꓞꓲꓼ ꓕꓲ ꓙꓰ ꓥ ꓡꓳ꓿ ꓕꓯꓽ ꓢꓲ ꓗꓪ ꓐꓯ ꓗꓷ ꓟ ꓡꓰ ꓠꓯꓸ ꓞꓲꓼ ꓐꓱ ꓶ ꓣꓱꓽ ꓕꓯ ꓠꓬ ꓣꓳ ꓐꓱ ꓶ ꓝꓲ ꓖꓴ ꓮꓽ ꓟꓬꓹ ꓖꓶˍ ꓟ ꓬꓲ ꓒꓬꓽ ꓕꓲ ꓙꓰ ꓥ ꓡꓳ ꓐꓰ ꓐꓯ ꓖꓶ ꓠꓲꓹ ꓫꓵˍ ꓡꓳ꓿ ꓮꓽ ꓙꓵ ꓢꓴ ꓧꓪ ꓧꓪ ꓔꓬ꓿ ꓕꓱ ꓕꓲ ꓐ ꓗꓪ ꓠꓬ ꓮ ꓣꓱ ꓡꓰ ꓢꓴ ꓢꓰ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴ ꓗꓪ ꓡꓰ ꓫꓴ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓴ ꓢꓰ ꓪꓽ ꓣꓳ ꓔꓯ ꓡꓰ ꓮꓽ ꓙꓵ ꓢꓴ ꓧꓪ ꓧꓪ꓿ꓖꓳ ꓡ ꓖꓳ ꓕ ꓪꓽ ꓙꓲ ꓕꓯ ꓢꓲ ꓗꓪ ꓠꓴ ꓐꓰ ꓥꓪ ꓐꓰ ꓶ ꓬꓰ-ꓢꓴ ꓫꓵꓽ ꓗꓷ ꓠꓯ ꓞꓲ ꓠꓯ ꓕꓳ ꓚꓱꓹ ꓘꓴ ꓠꓯ ꓗꓪ ꓐꓰ ꓪꓽ ꓡꓰ ꓐꓰ ꓞꓲ ꓩꓴ ꓗꓷ ꓠꓬꓲ ꓫꓬꓹ ꓡꓰꓳ꓿ ꓮ ꓕꓯ ꓥ ꓟꓲ ꓓꓵꓽ ꓙ ꓛꓲ ꓡ ꓬꓰ-ꓢꓴ ꓫꓬꓹ ꓟ ꓦꓬꓼ ꓠꓬꓲ ꓔꓯ ꓢꓲ ꓒ ꓢꓲ ꓒ ꓓꓵꓽ ꓙ ꓔꓯ ꓡꓰ ꓥꓪ ꓠꓴ ꓮ ꓕꓯ ꓟꓲ ꓢꓲ ꓙꓬ ꓔꓯ ꓠꓲꓹ ꓪꓴꓽ ꓪ ꓡꓰ ꓠꓴ ꓠꓬꓲ ꓬꓰ ꓟꓳ ꓠꓴ ꓗꓴꓷꓼ ꓗꓪ ꓥꓪ ꓞꓰꓻ ꓬꓰ ꓠꓹ ꓟ ꓢꓲ ꓒ ꓢꓲ ꓒ ꓗꓪ ꓟ ꓢꓯꓸ ꓔꓯ ꓠꓴ ꓡꓰ ꓥꓪ ꓐꓰ ꓶ ꓠ ꓠꓹ ꓓꓽ ꓟꓲ ꓠꓯ ꓘꓶꓻ ꓡꓶ ꓚꓱꓹ ꓠꓯ ꓢꓯꓼ ꓗꓪ ꓠꓴ ꓡꓯꓼ ꓒꓯꓹ ꓗꓪ ꓕꓯ ꓥꓪ ꓧꓪ ꓡꓰꓳ꓿ꓢꓲ ꓒ ꓢꓲ ꓒ ꓘꓴ ꓢꓴ ꓥ ꓕ ꓑꓳ ꓟꓴ ꓗꓪ ꓗꓴꓷꓼ ꓗꓪ ꓞꓰꓻ ꓬꓰ ꓠꓴ ꓟ ꓥ ꓐ ꓐ ꓠꓲ ꓡꓶ ꓔꓯ ꓞꓳ ꓢꓴ ꓐꓴ ꓡꓰ ꓢꓲ ꓒ ꓔꓬ ꓗꓪ ꓞꓰꓻ ꓬꓰ ꓓ ꓡꓳ꓿ ꓕꓲ ꓞꓲ ꓢꓯꓸ ꓟꓬ ꓗꓷ ꓐ ꓡ ꓢꓴ ꓬꓰ-ꓢꓴ ꓠꓯ ꓗꓪ ꓗ ꓙꓲ ꓙꓲ ꓢꓲ ꓒ ꓢꓲ ꓒ ꓓꓵꓽ ꓙ ꓔꓯ ꓡꓰ ꓥꓪ ꓠꓴ ꓮ ꓕꓯ ꓟꓲ ꓢꓲ ꓙꓬ ꓔꓯ ꓠꓲꓹ ꓪꓴꓽ ꓪꓽ ꓗꓪ ꓥꓪ ꓞꓱꓽ ꓬꓰ ꓠꓹ ꓟ ꓢꓲ ꓒꓽ ꓢꓲ ꓒꓽ ꓘꓪ ꓟꓽ ꓢꓯꓸ ꓔꓯ ꓠꓴ ꓡꓰ ꓥꓪ ꓐꓰ ꓶ ꓠꓸ ꓠꓸ ꓙꓽ ꓟꓲ ꓠꓯ ꓘꓶ ꓡꓶ ꓝꓴꓲ ꓡꓯꓼ ꓞꓲ ꓗꓪ ꓠꓴ ꓡꓯꓼ ꓒꓯꓹ ꓗꓪ ꓕꓯ ꓥꓪ ꓧꓪ ꓡꓰꓳ꓿ ꓢꓲ ꓒꓽ ꓢꓲ ꓒꓽ ꓘꓴ ꓢꓴ ꓥ ꓕ ꓑꓳ ꓟꓴꓽ ꓗꓪ ꓗꓴꓷꓼ ꓗꓪ ꓞꓰꓻ ꓬꓯꓼ ꓡꓳ ꓟ ꓥ꓿ ꓐꓹ ꓐ ꓠꓲ ꓡꓶ ꓔꓯ ꓞꓳ ꓢꓴ ꓐꓴ ꓡꓰ ꓢꓲ ꓒꓽ ꓔꓬ ꓗꓪ ꓞꓰꓻ ꓬꓯꓼ ꓓꓻ ꓡꓳ꓿ ꓕꓲ ꓞꓲꓼ ꓢꓯꓸ ꓟꓬ ꓗꓷ ꓐ ꓡ ꓢꓴ ꓬꓰ-ꓢꓴ ꓠꓯ ꓗꓪ ꓗ ꓛꓲ ꓛꓲ ꓢꓲ ꓒꓽ ꓢꓲ ꓒꓽ ꓓꓵꓽ ꓡ ꓔꓬ ꓡꓰ ꓥꓪ ꓠꓴ ꓮ ꓕꓯ ꓟꓬꓱꓽ ꓢꓲ ꓙꓬ ꓔꓬ ꓠꓲꓹ ꓪꓴꓽ ꓪ ꓡꓰ ꓠꓴ ꓠꓬꓲ ꓬꓯꓼ ꓥꓳ ꓠꓴ ꓗꓴꓷꓼ ꓗꓪ ꓥꓪ ꓞꓰꓻ ꓬꓰ ꓠꓹ ꓟ ꓢꓲ ꓒꓽ ꓢꓲ ꓒꓽ ꓘꓪ ꓟꓽ ꓢꓯꓸ ꓔꓯ ꓠꓴ ꓡꓰ ꓥꓪ ꓐꓰ ꓶ ꓠꓸ ꓠꓸ ꓓꓽ ꓟꓲ ꓠꓯ ꓘꓶ ꓡꓶ ꓝꓴꓲ ꓠꓯ ꓞꓲ ꓗꓪ ꓠꓴ ꓡꓯꓼ ꓒꓯꓹ ꓗꓪ ꓕꓯ ꓥꓪ ꓧꓪ ꓡꓰꓳ꓿ ꓢꓲ ꓒꓽ ꓢꓲ ꓒꓽ ꓓꓵꓽ ꓙ ꓔꓬ ꓡꓰ ꓥꓪ ꓠꓴ ꓮ ꓕꓯ ꓟꓬꓱꓽ ꓢꓲ ꓙꓬ ꓔꓬ ꓠꓲꓹ ꓪꓴꓽ ꓪ ꓡꓰ ꓠꓴ ꓠꓬꓲ ꓬꓯꓼ ꓥꓳ ꓠꓴ ꓗꓴꓷꓼ ꓗꓪ ꓥꓪ ꓞꓰꓻ ꓬꓰ ꓠꓹ ꓟ ꓢꓲ ꓒꓽ ꓢꓲ ꓒꓽ ꓘꓪ ꓟꓽ ꓢꓯꓸ ꓔꓯ ꓠꓴ ꓡꓰ ꓥꓪ